မင်္ဂလာပါ။ สวัสดีครับ။ ꓘꓶꓽ ꓫꓵꓽ ꓙꓲ ꓟ ꓗꓪ ꓠꓴ ꓟꓸ ꓟꓲ ꓙꓲ ꓟꓽ ꓥ ꓟ ꓑꓶꓸ ꓓꓴ ꓮꓽ ꓫꓵꓹ ꓫꓵ ꓠꓽ ꓠꓲ ꓬꓰ ꓟꓽ ꓠ ꓟꓽ ꓥ꓿ ꓔꓴ ꓔꓴ ꓥꓳ꓿ ꓟꓸ ꓟꓲ ꓠ ꓠꓹ ꓕꓯ ꓮ ꓠꓬ ꓒꓵꓽ ꓡꓰ ꓒꓵꓽ ꓟꓸ ꓟꓲ ꓚ ꓓꓳ ꓕꓯ ꓡꓯꓽ ꓗꓪ ꓮꓽ ꓘꓶꓸ ꓟꓽ ꓓꓶꓽ꓿ ꓟꓴꓽ ꓐꓪ ꓟ ꓒ ꓗꓪ ꓓꓳ ꓠꓬꓲꓽ ꓧꓪꓹ ꓠꓬꓲꓽ ꓧꓪꓹ ꓓꓶꓽ ꓢꓲ ꓟ ꓟꓸ ꓒ ꓞꓲ ꓣꓱꓽ ꓫꓵ ꓗꓷ ꓞꓲ ꓡꓱ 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 ꓟ ꓔꓲ ꓢꓳ ꓠ ꓔ ꓛꓬ꓿ ꓕꓱ ꓕꓱ ꓟꓸ ꓒ ꓐꓴ ꓟ ꓔꓯ ꓞꓹ ꓧꓶꓸ ꓕꓯ ꓥꓳ ꓠꓴ ꓔꓯ ꓶꓼ ꓓꓳ ꓫꓱ ꓟꓸ ꓕꓯ ꓬꓲ ꓪꓽ ꓖꓶ ꓟꓽ ꓡꓱ ꓟꓸ ꓶ ꓡ꓿ ꓮ ꓟꓶ ꓔ ꓓꓶꓽ ꓶ ꓡꓱ ꓟꓽ ꓗꓴꓸ ꓔ ꓡꓱ ꓢꓲ ꓛꓳ꓿ ꓥꓪ ꓠꓴꓽ ꓕꓲ ꓩꓴ ꓟ ꓪꓽ ꓠꓬꓲ ꓡꓯ ꓐꓯ ꓮ ꓠꓱ ꓟꓴ ꓠꓱ ꓟ ꓟꓽ ꓥ꓿ ꓮ ꓡꓲ ꓢꓴ ꓥꓪ ꓐꓯ ꓟꓽ ꓗꓴꓸ ꓡꓱ ꓠꓲꓹ ꓟꓽ ꓫꓵ ꓟꓽ ꓥ꓾ ꓡꓱ ꓟꓽ ꓗꓴꓸ ꓔ ꓠꓲꓹ ꓟ ꓮꓽ ꓘꓶꓸ ꓡꓱ ꓠꓬ ꓥꓪ ꓖꓳ ꓗꓳ ꓓꓱꓽ ꓟ ꓟꓽ ꓖꓬ꓿ ꓢꓴ ꓗꓳꓸ ꓑꓳꓸ ꓗꓰ ꓕꓯ ꓥꓪ ꓠꓴ ꓕꓱ ꓗꓪ ꓠꓬꓹ ꓢꓲ ꓢꓴ ꓗꓪ ꓛꓲ ꓕꓯ ꓕꓱ ꓗꓪ ꓖꓶ ꓪꓳ ꓬꓲ ꓕꓽ ꓬꓰ ꓪꓴꓸ ꓐꓯ ꓕꓽ ꓬꓰ꓿ ꓳ ꓘꓰ꓾ ꓘꓶꓽ ꓫꓵꓽ ꓙꓲ ꓗꓪ ꓡꓽ ꓡꓯ꓿ ꓘꓶꓽ ꓫꓵꓽ ꓙꓲ ꓗꓪ꓾ ꓘꓶꓽ ꓫꓵꓽ ꓙꓲ ꓕꓱ ꓟ ꓛꓲ ꓡ ꓕꓯ ꓠꓴ ꓪꓽ ꓔꓯ ꓕꓱ ꓡꓱ ꓓꓵꓽ ꓙꓽ ꓝꓲ ꓠꓲꓹ ꓫꓵ꓿ ꓣꓳ ꓟꓲ ꓠꓯ ꓞꓳ ꓤ ꓔꓯ ꓪꓴ-ꓢ ꓚꓰꓼ ꓕꓯ ꓬꓲ ꓓꓲ ꓤ ꓠꓬ ꓟ ꓬꓲ ꓢꓳꓸ ꓒ ꓓꓶꓽ ꓔ ꓟ ꓠꓬ ꓮꓽ ꓘꓶꓸ ꓙꓲ꓿ ꓞꓳ ꓤ ꓚꓰꓼ ꓔ ꓢꓲ ꓠꓲ ꓮ ꓡꓲ ꓐꓯ ꓠꓬꓲ ꓟꓲ ꓦꓬꓼ ꓠꓬꓲ ꓗꓪ ꓣꓳ ꓐꓽ ꓐꓯ ꓟ ꓟꓽ ꓥ꓿ ꓣꓳ ꓐꓽ ꓘꓶꓸ ꓙꓳ ꓡꓯ ꓗꓷ ꓮ ꓟꓶ ꓗꓪ ꓢꓴ ꓫꓵꓻ ꓢꓯꓼ ꓗꓪ ꓖꓬ ꓡꓰ ꓠꓲ ꓞꓳ ꓤ ꓟ ꓘꓶꓸ ꓟꓽ ꓣꓱꓽ ꓠꓲ ꓣꓳ ꓐꓽ ꓟ ꓔꓯ ꓗꓷ ꓡ ꓟꓽ ꓥ꓿ ꓮꓸ ꓫꓵ ꓠꓯꓹ ꓡꓯ ꓙꓰ ꓔꓯ ꓗꓷ ꓡ꓿ ꓳ ꓡꓱ ꓗ ꓡ ꓪ꓿ ꓖꓳ ꓡꓱ ꓥ ꓟꓲ ꓣꓳ ꓐꓽ ꓕꓱ ꓟ ꓡꓰ ꓕꓽ ꓬꓲ ꓔꓱꓹ ꓓꓵꓽ ꓙꓽ ꓗꓴꓸ ꓔ꓾ ꓓꓵꓽ ꓙꓽ ꓟꓽ ꓗꓴꓸ ꓔ꓾ ꓬꓲ ꓔꓱꓹ ꓓꓵꓽ ꓙꓽ ꓟꓽ ꓗꓴꓸ ꓔ꓾ ꓮꓽ ꓙꓵ ꓑꓳ-ꓗꓷ ꓟ ꓬꓰ ꓦ꓿ ꓳ ꓟ ꓐ ꓢꓲ ꓬꓲ ꓟꓽ ꓬꓰ꓿ ꓳ ꓟ ꓒ ꓢꓲ ꓬꓰ ꓡ ꓥꓳ ꓐꓯ ꓠꓬ ꓡꓰ ꓗꓹ ꓮꓸ ꓔꓳꓸ ꓚ ꓟ ꓘꓶꓻ ꓡꓶꓽ ꓡꓰꓳ꓿ ꓫꓸ ꓘꓶꓻ ꓡꓰ ꓕꓯ ꓠꓬ ꓪꓴꓽ ꓑ ꓠꓽ ꓠꓯ ꓠꓴ ꓔꓯ ꓙ ꓗꓷ ꓡ ꓟ ꓪꓴꓽ ꓛꓬ ꓬꓲꓻ ꓟ ꓕꓲ ꓡ ꓡꓰ ꓟꓽ ꓢꓷ꓿ ꓡ ꓝꓲ ꓬꓲꓻ ꓟ ꓠꓴ ꓔꓯ ꓕꓲ ꓡ ꓟꓽ ꓢꓷ꓿ ꓳ ꓟ ꓠꓯ ꓠꓯ ꓣꓳ ꓐ ꓐꓱ ꓫꓵ꓿ ꓖꓳ ꓡꓱ ꓥ ꓟꓲ ꓪꓴ-ꓢ ꓣꓳ ꓔꓯ ꓚꓰꓼ ꓔ ꓕꓯ ꓠꓬ ꓣꓳ ꓔꓯ ꓠꓬ ꓬꓲ ꓒꓬꓱꓽ ꓔꓯ ꓔꓯꓺ ꓢꓲ ꓣꓳ ꓠꓲꓹ ꓟ ꓠꓯꓸꓼ ꓗꓪ ꓥ ꓟꓲ ꓚꓳ ꓪꓴꓸ ꓙꓵꓽ ꓪ ꓣꓳ ꓔꓲ ꓣꓳ ꓢꓲ ꓗꓴˍ ꓟ ꓙꓲˍ ꓟ ꓢꓲ ꓗꓴˍ ꓟ ꓪꓴ-ꓢ ꓔꓯ ꓠꓲꓹ ꓠꓵ ꓗꓴˍ ꓟ ꓠꓲꓹ ꓟ ꓗꓷ ꓶ ꓔ ꓐꓷ꓿ ꓬꓲ ꓪꓴꓸ ꓕꓯ ꓡꓰ ꓳ-ꓣꓲ-ꓚꓲ-ꓠꓳ ꓟꓽ ꓥ꓿ ꓳ ꓡꓱ ꓗꓷ ꓶ ꓔ꓿ ꓮ ꓕꓯ ꓪꓴ-ꓢ ꓥ ꓟꓲ ꓟꓲ ꓠꓯ ꓞꓳ ꓤ ꓐꓰ ꓙ ꓫꓱꓽ ꓡ꓾ ꓙ ꓫꓱꓽ ꓡ꓿ ꓮ ꓕꓯ ꓬꓲ ꓪꓽ ꓔꓯ ꓓꓵꓽ ꓙꓽ ꓗꓴˍ ꓟ ꓗꓷ ꓶ ꓔ ꓙ ꓫꓱꓽ ꓡ ꓕꓯ ꓠꓬ ꓪꓴ-ꓢ ꓐꓰ ꓮꓽ ꓘꓶꓸ ꓫꓴꓹ ꓪ꓿ ꓬꓲ ꓓꓰꓽ ꓐꓱ ꓗꓷ ꓔ ꓡꓳ꓿ ꓥ ꓬꓲ ꓓꓰꓽ ꓐꓱ ꓪ꓿ ꓖꓳ ꓡꓱ ꓥ ꓟꓲ ꓞꓳ ꓤ ꓠꓬ ꓡꓰ ꓔ꓿ ꓖꓳ ꓓꓱ ꓟ ꓖꓬ ꓐꓯˍ ꓟꓲ ꓪꓴꓸ ꓠꓶꓸ ꓟ ꓮꓽ ꓘꓶꓸ ꓚꓳ ꓔꓬ ꓐꓷ ꓠꓲꓹ ꓟ ꓗꓪ ꓙ ꓖꓴ ꓮꓽ ꓘꓶꓸ ꓫꓵꓽ ꓔꓬ꓿ ꓠꓲꓹ ꓟꓲ ꓣꓳ ꓥ ꓟꓲ ꓖꓳ ꓡꓱ ꓗ ꓡ ꓗꓪ ꓥ ꓟꓬꓱꓽ ꓟ ꓟꓽ ꓙꓳ ꓔꓯ ꓮꓸ ꓫꓵ ꓡꓰ ꓟꓽ ꓬꓰ ꓔ ꓕꓯ ꓥꓪ ꓐꓯ ꓚꓰ ꓚꓬꓹ ꓟ ꓡꓳꓸ ꓡꓳ ꓠꓲꓹ ꓟ ꓟ ꓗꓪ ꓮ ꓡꓯ ꓟꓵꓽ ꓚꓳ ꓪꓰ ꓪ ꓕ ꓑꓳꓸ ꓖꓳ ꓑꓳꓸ ꓚꓳ ꓪꓰ ꓪ ꓬꓲ ꓦ ꓫꓵꓽ ꓡꓳ ꓟ ꓙꓱꓽ ꓪꓴꓸ ꓠꓶꓸ ꓘꓪ ꓓꓳ ꓡ ꓪ꓿ ꓮ ꓕꓯ ꓣꓳ ꓠꓲꓹ ꓟ ꓗꓪ ꓟꓵꓽ ꓚꓳ ꓟ ꓑꓳꓸ ꓓꓴ ꓗꓪ ꓶꓽ ꓤ ꓗꓪ ꓮꓸ ꓫꓵ ꓗꓪ ꓮꓸ ꓫꓵ ꓗꓪ ꓡꓰ ꓖꓬ ꓥ꓿ ꓘꓶꓽ ꓫꓵꓽ ꓡꓳ ꓠꓹ ꓕꓯ ꓓ-ꓪꓵ ꓪ ꓔꓲ ꓟ ꓟꓲꓽ ꓟ ꓟꓽ ꓙꓳ ꓕꓯ ꓧꓶꓸ ꓕꓯ ꓕꓲ ꓠꓶꓸ ꓔ ꓕꓯ ꓠꓬ ꓠꓴ ꓜꓽ ꓘꓹ ꓒ ꓪꓴꓽ ꓠꓴ ꓖꓶ ꓗꓳ ꓡꓰ ꓬꓯꓼ ꓔꓯ ꓓꓶꓽ ꓢꓴ ꓙꓵꓻ ꓠꓲꓹ ꓙꓳ ꓢꓴ꓿ ꓖꓳ ꓡꓱ ꓥ ꓟꓲ ꓟꓲꓽ ꓟ ꓮꓽ ꓘꓶꓸ ꓟꓽ ꓙꓳ ꓕꓯ ꓦꓲ ꓠꓴ ꓦꓲ ꓪꓴꓸ ꓓꓵ ꓔꓬ ꓕꓯ ꓮꓽ ꓔꓳ ꓔꓳ ꓠꓬꓹ ꓕꓯ ꓬꓲ ꓠꓲꓹ ꓟ ꓟ ꓟꓵꓽ ꓟ ꓫꓵꓽ ꓡꓳ ꓗꓪ ꓚꓲ ꓛꓲ ꓪ꓿ ꓠꓬ ꓢꓲꓽ ꓟ ꓔ ꓑꓳꓸ ꓛꓳꓽ ꓕꓯ ꓗꓳ ꓑꓳꓸ ꓛꓳꓽ ꓕꓯ ꓮꓸ ꓫꓵ ꓟꓳꓻ ꓙꓳ꓿ ꓮ ꓡꓲ ꓗꓷ ꓡꓳ꓿ ꓬꓲ ꓠꓬ ꓢꓲꓽ ꓟ ꓔꓴ ꓔꓳ ꓡꓳ ꓜꓰꓽ ꓤ ꓜꓰꓽ ꓟꓳꓻ ꓠ ꓠꓽ ꓔꓳ ꓫꓵꓽ ꓔꓯ ꓟꓳꓻ ꓡ꓿ ꓠꓲꓹ ꓟ ꓗꓷ ꓓꓵꓽ ꓤ ꓠꓹ ꓟ ꓔꓳ ꓫꓵꓽ ꓗꓪ ꓓꓵꓽ ꓤ ꓡ꓿ ꓬꓲꓼ ꓤ ꓠꓬꓲ ꓤ ꓐꓴ ꓣꓳ ꓠꓲꓹ ꓟ ꓗꓪ ꓥ ꓟꓲ ꓘꓶꓸ ꓚꓳ ꓔꓬ ꓐꓷ꓿ ꓣꓳ ꓠꓲꓹ ꓟ ꓥ ꓟꓲ ꓙ ꓫꓱꓽ ꓙ꓿ ꓖꓳ ꓡꓱ ꓥ ꓟꓲ ꓪꓴ-ꓢ ꓣꓳ ꓔꓯ ꓠꓲꓹ ꓟꓲ ꓠꓲꓹ ꓟ ꓮꓽ ꓙꓵ ꓡꓱꓸꓼ ꓠꓬ ꓢꓲꓽ ꓠꓸ ꓑꓳ ꓥ꓿ ꓣꓳ ꓠꓲꓹ ꓟ ꓘꓴꓽ ꓗꓪ ꓣꓳ ꓗꓳ ꓓꓱ ꓘꓴꓽ ꓗꓪ ꓓꓵꓽ ꓤ ꓗꓪ ꓟ ꓚꓬꓹ ꓟꓶ ꓗꓪ ꓟ ꓙꓲ-ꓢꓴ ꓔꓯ ꓡ ꓢꓲ ꓣꓳ ꓢꓲ ꓒꓽ ꓬꓰ-ꓢꓴ ꓔꓯ ꓓꓵꓽ ꓤ ꓛꓲ ꓡ ꓝꓲ꓿ ꓢꓲ ꓒꓽ ꓬꓰ-ꓢꓴ ꓬꓳ-ꓦ ꓕꓳ 14 ꓕꓱ ꓘꓴꓽ ꓗꓪ ꓬꓲ ꓕꓲ ꓘꓶꓽ ꓐꓯˍ ꓟ ꓥ꓿ ꓬꓲ ꓠꓬ ꓡꓰ ꓐꓯ ꓥꓪ ꓠꓬ ꓙ ꓖꓴ ꓥ ꓡꓳ ꓥ꓿ ꓔꓱꓹ ꓚꓵˍ ꓟ ꓥ ꓟꓲ ꓥꓪ ꓥꓳ꓿ ꓢꓯꓼ ꓟꓬ ꓟꓲ ꓥꓪ ꓥꓳ ꓕꓱ ꓐꓯ꓿ ꓬꓳ-ꓦ ꓕꓳ ꓪ ꓚꓱꓹ ꓙꓰ ꓗꓳꓸ ꓗꓪ ꓛꓳꓽ ꓕꓱ ꓗꓪ ꓡꓰ ꓐꓯ ꓥꓪ ꓠꓬ ꓟꓲ ꓠꓯ ꓗꓪ ꓡ ꓟ ꓥꓪ ꓠꓲꓹ ꓡꓶꓽ ꓔꓯ ꓛꓳ ꓠꓹ ꓟ ꓐꓱ ꓶ ꓡ ꓟ ꓥ꓿ ꓐꓹ ꓐ ꓠꓲꓹ ꓡꓶꓽ ꓔꓯ ꓛꓳ ꓠꓹ ꓟ ꓐꓱ ꓶ ꓡ꓿ ꓠꓲꓹ ꓟꓲ ꓣꓳ ꓕꓲ ꓜꓴ ꓟ ꓮꓸ ꓘꓶꓽ ꓓꓳ ꓢꓴ ꓙꓳ꓾ ꓓꓵꓽ ꓓꓳ ꓢꓴ ꓙꓳ꓾ ꓟ-ꓡꓯ-ꓫꓲ-ꓬ ꓖꓬ ꓙꓳ꓾ ꓠꓴ ꓖꓬ ꓙꓳ꓾ ꓕꓳ ꓖꓬ ꓙꓳ꓾ ꓕꓲ ꓠꓽ ꓡꓰ ꓕꓲ ꓠꓽ ꓓꓵꓽ ꓓꓳ ꓓꓳ ꓙꓽ꓾ ꓟꓲꓽ ꓬꓰ ꓖꓪ ꓖꓰ ꓔꓬ꓾ ꓞꓳ ꓤ ꓬꓲ ꓔꓴ ꓬꓲ ꓟꓶꓽ ꓔꓯ ꓜꓲꓼ ꓪꓴ ꓔꓬ ꓥ꓾ ꓟꓲꓽ ꓑꓶꓸ ꓬꓲ ꓫꓵꓽ ꓬꓲ ꓔꓯ ꓜꓲꓼ ꓪꓴ ꓔꓬ꓾ ꓖꓳ ꓡꓱ ꓔꓬ ꓕꓯ ꓠꓴ ꓡꓰ ꓓꓵꓽ ꓙ ꓟꓶ꓿ ꓬꓰ-ꓢꓴ ꓐꓯ ꓗꓪ ꓟꓴꓽ ꓗꓪ ꓗꓪ ꓔꓯ ꓙꓵꓽ ꓠꓬꓲꓸ ꓕꓯ ꓛꓬꓻ ꓦꓲ ꓤꓲ ꓟꓲ ꓠꓯ ꓗꓪ ꓬꓯꓼ ꓡ ꓕꓯ ꓥꓪ ꓠꓽ ꓥꓪ ꓠꓲꓹ ꓡꓶꓽ ꓔꓯ ꓛꓳ ꓠꓹ ꓟ ꓐꓱ ꓶ ꓡ ꓟꓽ ꓥ꓾ ꓥꓪ ꓠꓬ ꓫꓵꓽ ꓐꓱ ꓶ ꓡ ꓐꓯ꓿ ꓐꓹ ꓐ ꓠꓲꓹ ꓡꓶꓽ ꓔꓯ ꓛꓳ ꓠꓹ ꓟ ꓐꓱ ꓶ ꓡ ꓥ꓿ ꓮ ꓑꓳ ꓠꓴ ꓠꓯꓹ ꓐ ꓢꓯꓸ ꓗꓪ ꓟꓲꓽ ꓬꓰ ꓔꓬ ꓕꓯ꓾ ꓠꓴ ꓗꓷ ꓟ ꓫꓵꓸ ꓔꓬ ꓕꓯ꓾ ꓠꓴ ꓧꓶꓽ ꓒ ꓡꓳ ꓑꓳ ꓔꓯ ꓧꓳꓽ ꓚꓳ ꓔꓬ ꓕꓯ ꓥ꓾ ꓠꓴ ꓕꓲ ꓙꓴꓽ ꓪ ꓠꓬꓲꓸ ꓔꓬ ꓕꓯ꓾ ꓗꓪ ꓕꓯ ꓒ ꓕꓯ ꓟ ꓬꓲ ꓗꓷ ꓞꓲ ꓗꓪ ꓘꓴꓻ ꓠꓬ ꓑ ꓟ ꓠꓴ ꓮꓽ ꓟ ꓠꓲꓹ ꓡꓶꓽ ꓔꓯ ꓛꓳ ꓔꓬ ꓐꓯˍ ꓟ ꓙꓽ ꓟꓶ ꓛꓲ ꓡ ꓝꓲ ꓥ꓿ ꓮ ꓟ ꓔꓯ ꓙꓽ ꓟꓶ ꓛꓲ ꓡ ꓝꓲ꓿ ꓮꓸ ꓫꓵ ꓐꓴ ꓔ ꓖꓳ ꓟ ꓠꓬ ꓣꓳ ꓟꓬꓱꓽ ꓐꓬꓱꓽ ꓘꓶꓽ ꓥ ꓡꓳ꓿ ꓣꓳ mission field ꓢꓲ ꓒꓽ ꓬꓰ-ꓢꓴ ꓥ ꓟꓲ ꓥꓳ ꓬꓲ ꓡ ꓕꓯ ꓬꓲ ꓔꓯ ꓗꓷ ꓤ ꓠꓬꓲ ꓓꓴ ꓮꓽ ꓗꓷ ꓙꓳ ꓙꓳ ꓕꓯ ꓐꓰ-ꓕꓲ-ꓠꓲ ꓗꓪ ꓐꓰ-ꓕꓲ-ꓠꓲ ꓞꓳ ꓠꓲ ꓙꓲ-ꓣꓴ-ꓢꓷ-ꓡꓰ ꓗꓪ ꓫꓱꓽ ꓬꓰ ꓕꓯ ꓦꓳ-ꓢ-ꓠ ꓦꓳ-ꓢ-ꓠ ꓣꓳ ꓪ ꓟꓳꓻ ꓡꓳꓹ ꓬꓰ ꓟ ꓪ ꓔꓲ ꓐꓯ ꓬꓲ ꓔꓯ ꓗꓷ ꓛꓲ ꓓꓴ ꓔꓬ ꓮ ꓡꓲ ꓗꓷ ꓧꓪ ꓟ ꓣꓳ ꓔꓴ ꓡ ꓢꓯꓸ ꓥꓪ ꓪ ꓔꓲ ꓣꓳ ꓓꓴ ꓟ ꓕꓲ ꓒ ꓟ ꓙꓰ ꓕꓯ ꓒ ꓒ ꓒ ꓫꓬꓹ ꓖꓶ ꓠꓲ ꓬꓲ ꓖꓳ ꓡꓱ ꓬꓰ ꓟꓽ ꓬꓰ꓿ ꓬꓲ ꓟꓽ ꓬꓰ ꓐꓳ ꓓꓳ ꓛꓳ ꓒꓯꓹ ꓐꓴ ꓮ ꓠꓴ ꓥꓪ ꓠꓴ ꓓꓵꓽ ꓙꓽ ꓔ ꓟ ꓟꓽ ꓒꓬꓱꓼ ꓡ꓿ ꓥꓪ ꓠꓴ ꓢꓪꓽ ꓔ ꓟ ꓥꓪ ꓠꓴ ꓑꓳ-ꓗꓷ ꓟ ꓟꓽ ꓓꓵꓽ ꓡ꓿ ꓥꓪ ꓠꓴ ꓧꓹ ꓬꓰ ꓐꓯ ꓮꓽ ꓙꓵ ꓗꓪ ꓔ ꓧꓹ ꓬꓰ ꓖꓴ꓿ ꓙꓲ-ꓡꓳ-ꓢꓲ-ꓡꓱ ꓗꓪ ꓙꓱ ꓔ ꓬꓰ ꓡꓰ ꓬꓰ ꓟꓶꓽ ꓘꓶꓽ ꓜꓽ ꓟꓽ ꓜꓽ ꓟꓶꓽ ꓘꓶꓽ ꓜꓽ ꓜꓽ ꓓꓳ ꓕꓯ ꓠꓬ ꓬꓰ ꓗꓪ ꓖꓬ ꓗꓷ-ꓢꓷ-ꓟ-ꓠꓲ ꓗꓪ ꓙ ꓖꓴ ꓫꓱꓽ ꓬꓰ꓿ ꓬꓲ ꓗꓪ ꓙ ꓖꓴ ꓫꓱꓽ ꓬꓰ ꓕꓯ ꓮꓸ ꓫꓵ ꓐꓰ ꓫꓱꓽ ꓬꓰ꓿ ꓖꓪ ꓧꓪꓽ ꓞꓲ ꓠꓬꓲꓸ ꓔꓶꓸ ꓡꓳ ꓓꓰ ꓓꓽ ꓟ ꓒ ꓔꓬ ꓪꓰ ꓬꓲ ꓝꓲ ꓓꓴ ꓔꓯ ꓧꓳꓽ ꓢꓲ ꓠꓯ ꓮꓽ ꓛꓬꓸ ꓥꓳꓽ ꓟ ꓕꓲ ꓑ ꓛꓬꓸ ꓬꓰ ꓐꓯ ꓟꓽ ꓥ꓿ ꓪꓽ ꓘꓴ ꓬꓰ꓿ ꓪꓴꓸ ꓕꓯ ꓪꓽ ꓘꓴ ꓕꓯ ꓠꓴ ꓥꓪ ꓣꓳ ꓮꓽ ꓙꓵ ꓢꓴ ꓐꓱ ꓪꓽ ꓘꓴ ꓥ꓿ ꓮꓽ ꓙꓵ ꓢꓴ ꓕꓲ ꓠꓶꓹ ꓕꓲ ꓪꓺꓼ ꓗꓷ ꓡ ꓔꓲ ꓬꓲ ꓐꓰ ꓕꓲ ꓪꓺꓼ ꓗꓷ ꓡꓰ ꓐꓹ ꓐꓳ ꓠꓴ ꓥꓪ ꓔꓯ ꓠꓲꓹ ꓠꓵ ꓟ ꓕꓲ ꓡꓯꓸ ꓐꓰ ꓬꓲ ꓪꓽ ꓔꓯ ꓠꓲꓹ ꓠꓵ꓿ ꓬꓲ ꓪꓽ ꓥ ꓟꓲ ꓥꓪ ꓐꓰ ꓕꓲ ꓧꓪꓽ ꓒꓬꓱꓼ ꓡ ꓚꓰ ꓕꓲ ꓙ ꓖꓴ ꓫꓱꓽ ꓡ ꓝꓲ ꓠꓴ ꓐꓱ ꓥꓪ ꓐꓱ ꓠꓲꓹ ꓟꓲ ꓣꓴ ꓔ ꓘꓶꓽ ꓫꓵꓽ ꓙ ꓢꓴ ꓐꓱ ꓪꓽ ꓘꓴ ꓥ꓿ ꓪꓴꓸ ꓗꓪ ꓚꓳ ꓬꓲ ꓔꓯ ꓣꓴ ꓡꓺꓳ꓿ ꓪꓴꓸ ꓗꓪ ꓚꓳ ꓙ ꓖꓴ ꓫꓱꓽ ꓟ ꓗꓪ ꓫꓱꓽ ꓬꓰ ꓙꓱ-ꓣꓴ-ꓢꓷ-ꓡꓱ ꓗꓪ ꓕꓲ ꓪꓽ ꓬꓰ ꓙꓬ ꓔꓲ ꓒ ꓦꓲ ꓔꓲ ꓒ ꓡꓰ ꓠꓬꓲꓽ ꓔꓲ ꓣꓳ ꓠꓬꓲꓽ ꓟ ꓖꓰ ꓖꓰ ꓧꓳꓽ ꓧꓳꓽ ꓬꓯꓼ ꓬꓯꓼ ꓪꓴꓸ ꓦꓬꓼ ꓟ ꓟꓶ ꓟꓽ ꓪ ꓪ꓿ ꓓꓶꓽ ꓠ ꓓꓶꓽ ꓔꓲ ꓠ ꓔꓲ ꓢꓲꓽ ꓒ ꓡꓰ ꓠꓬꓲꓽ ꓣꓳ ꓕꓲ ꓟ ꓖꓰ ꓕꓯ ꓟꓽ ꓖꓴ ꓚꓪ ꓕꓲ ꓟ ꓖꓰ ꓬꓲ ꓟꓶꓽ ꓗꓪ ꓒꓲ ꓡ ꓦꓲ ꓬꓲ ꓟꓶꓽ ꓗꓪ ꓒꓲ ꓡ ꓦꓲ ꓗꓪ ꓖꓰ ꓕꓯ ꓒꓲ ꓡ ꓦꓲ ꓗꓪ ꓞꓳ ꓜꓴ ꓗꓪ ꓐꓰ-ꓕ-ꓠꓲ ꓗꓪ ꓠꓬꓹ ꓕꓽ ꓓꓪ ꓢꓯꓼ ꓗꓷ ꓗꓪ ꓟꓽ ꓥ ꓥ ꓗꓪ ꓬꓲ-ꓢꓷ-ꓡꓰ ꓟꓵꓽ ꓗꓪ ꓐꓰ-ꓕ-ꓠꓲ ꓗꓪ ꓠꓬꓹ ꓕꓽ ꓦꓳ-ꓢ-ꓠ ꓦꓳ-ꓢ-ꓠ ꓘꓴ ꓮ ꓡꓲ ꓘꓴ ꓡ ꓪ꓿ ꓕꓯ ꓔꓶꓸ ꓗꓷ ꓕꓯ ꓔꓶꓸ ꓗꓷ ꓡ ꓞꓳ ꓪꓰ ꓜꓴ ꓟ ꓔꓲ ꓪ ꓐꓳ ꓓꓳ ꓠꓲꓹ ꓟꓲ ꓕꓲ ꓗꓪ ꓟꓴꓽ ꓖꓪ ꓗꓹ ꓛꓲ ꓕꓯ ꓡꓯꓼ ꓗꓪ ꓓꓶꓽ ꓢꓴ ꓢꓸ ꓠꓯꓼ ꓪ ꓠꓬꓲ ꓕꓯ ꓠꓴ ꓖꓪ ꓠꓲꓹ ꓐꓯ ꓕꓲ ꓫꓵꓽ ꓡꓯꓼ ꓗꓪ ꓓꓶꓽ ꓟ ꓕꓽ ꓬꓰ ꓟꓶ ꓥ꓿ ꓳ ꓜꓴ ꓟ ꓠꓯꓼ ꓕꓲ ꓠꓬꓲ ꓕꓯ ꓠꓯꓼ ꓕꓲ ꓠꓬꓲ ꓙꓳˍ ꓕꓯ ꓠꓬ ꓦꓳ-ꓢ-ꓠ ꓐꓰ ꓪꓽ ꓘꓴˍ ꓗꓸ ꓠꓯꓸ ꓕꓲ ꓠꓬꓲ ꓐꓰ ꓮ ꓡꓲ ꓗꓷ ꓕꓯꓼ ꓔꓶꓸ ꓗꓷ ꓐꓯˍ꓿ ꓮꓸ ꓫꓵ ꓞꓳ ꓤ ꓕꓲ ꓫꓵꓽ ꓗꓷ ꓙꓳ ꓫꓵꓽ ꓮ ꓕꓽ ꓒꓲ-ꓡ ꓦꓲ ꓗꓪ ꓚꓳ ꓐꓯ ꓞꓷꓹ ꓶꓻ ꓕꓯ ꓠꓬ ꓗꓳ ꓡ ꓘꓳ ꓕ ꓗꓪ ꓖꓰ ꓠꓹ ꓟ ꓛꓲ ꓡꓳ꓿ ꓒꓲ-ꓡ ꓙꓵꓽ ꓠꓲꓹ ꓕꓲ ꓐꓯ ꓟꓴ ꓘꓶꓽ ꓕꓲ ꓗꓪ ꓚꓳ ꓗꓳ ꓡ ꓘꓳ ꓕ ꓖꓬ ꓟ ꓙ ꓖꓴ ꓔꓯ ꓠꓬ ꓠꓬꓲꓸ ꓠꓬꓲ ꓗꓪ ꓛꓲ ꓘꓳ ꓞꓳ ꓟꓬꓹ ꓖ ꓗꓪ ꓠꓬ ꓙ ꓖꓴ ꓖꓴ ꓕꓲ ꓕꓳ ꓫꓱꓽ ꓟ ꓔꓯ ꓡꓰ ꓘꓴˍ ꓐꓯ ꓔꓯ Via Dolorosa ꓐꓯ꓾ the path of suffering, the path of sorrow. ꓠꓲꓹ ꓫꓸ ꓟ ꓙ ꓖꓴ ꓥ꓾ ꓠꓲꓹ ꓫꓸ ꓟ ꓙ ꓖꓴ꓾ ꓫꓸ ꓙꓵˍ ꓟ ꓙ ꓖꓴ꓿ ꓠꓲꓹ ꓟꓲ ꓣꓳ ꓕꓲ ꓗꓪ ꓫꓸ ꓙꓵ ꓔꓬ ꓢꓴ ꓙꓳˍ ꓟ ꓙꓳˍ ꓙꓳˍ ꓡꓳ꓿ ꓐꓲ ꓡꓯꓽ ꓘꓳ ꓗꓪ ꓡꓯꓽ ꓘꓳ ꓟ ꓙꓳˍ ꓟ ꓙꓳˍ꓿ ꓕꓲ ꓟ ꓔꓱꓹꓼ ꓔꓬ ꓟ ꓔꓬ ꓟ ꓓ ꓐꓯˍ ꓟ ꓠꓲꓹ ꓟ ꓙꓳ ꓡ ꓝꓳˍ ꓡꓳ ꓫꓵ ꓥꓳ ꓕꓲ ꓘꓶꓽ ꓙꓳˍ ꓡꓳ꓿ ꓮ ꓥꓪ ꓡ ꓞꓳ ꓣꓱꓽˍ ꓟ ꓠꓬ ꓕꓲ ꓝꓮꓲ ꓡꓳ ꓘꓰꓹ ꓗꓷ ꓬꓰ ꓠꓽ ꓕꓲ ꓟ ꓛꓲ ꓓꓰ ꓟ ꓫꓱ ꓫꓱ ꓗꓹ ꓡꓳ ꓐꓯˍ꓿ ꓳ ꓡꓱ ꓗꓹ ꓕꓯ ꓡꓰ ꓔ ꓐꓯˍ꓿ ꓮꓽ ꓙꓵ ꓢꓴ ꓕꓲ ꓘꓹ ꓕꓲ ꓡꓳ ꓘꓰꓹ ꓖꓴ ꓮꓸ ꓠꓽ ꓕꓲ ꓟ ꓞꓰꓻ ꓓꓰ ꓙꓳ꓿ ꓕꓽ ꓔꓶꓹ ꓓꓵꓽ ꓟꓹ ꓟ ꓠꓬ꓾ ꓠꓴ ꓔꓶꓹ ꓓꓵꓽ ꓟꓹ ꓟ ꓠꓬ ꓛꓳꓽ ꓒꓯꓹ ꓟ ꓙꓳ ꓖꓴ ꓔꓯ ꓳ ꓡꓱ ꓔ ꓙꓳ꓿ ꓠꓴ ꓔꓯ ꓟꓽ ꓗꓷ ꓡꓰ ꓠꓬ ꓪꓴꓸ ꓡꓯ꓿ ꓠꓴ ꓛꓳꓽ ꓒꓯꓹ ꓟ ꓙꓳ꓿ ꓮ ꓬꓲ ꓟꓸ ꓒ ꓠꓬꓲ ꓫꓵꓸ ꓕꓲ ꓗꓪ ꓠꓬ ꓑꓰ ꓠꓴ ꓜꓳꓽ ꓞꓳ ꓙꓱ ꓑ ꓡ ꓠꓲ ꓧꓳꓽ ꓡ ꓕꓯ ꓟꓸ ꓡꓯ ꓡꓯ ꓠꓬꓹ ꓕꓯ ꓠꓲꓹ ꓟ ꓪ ꓡꓰ ꓓꓵꓽ ꓙ ꓠꓴ ꓓꓵꓽ ꓙ ꓠꓬꓲ ꓥ꓿ ꓜꓳꓽ ꓔꓯ ꓶꓼ ꓓꓳ ꓫꓱꓹ ꓓꓳ ꓟꓸ ꓶ ꓡ ꓢꓴ ꓪꓴꓸ ꓫꓵꓽ ꓧꓪꓽ ꓬꓲꓼ ꓪꓴꓸ ꓚꓴ ꓗꓳꓸ ꓡ꓿ ꓢꓲ ꓒꓽ ꓬꓰ-ꓢꓴ ꓥ ꓟꓲ ꓪꓰꓽ ꓓꓳ ꓣꓳ ꓢ ꓗꓪ ꓖꓬ ꓕꓯ ꓫꓸ ꓟ ꓠꓽ ꓫꓸ ꓪꓴꓸ ꓢꓲ ꓠꓲ ꓠꓲ ꓟꓲ ꓣꓳ ꓫꓸ ꓕꓯ ꓬꓲ ꓟꓽ ꓢꓷꓸ ꓕꓽ ꓐꓯ ꓬꓲ ꓢꓷꓸ ꓥ꓿ ꓣꓳ ꓠꓻ ꓕꓯ ꓬꓲ ꓟꓽ ꓢꓷꓸ ꓕꓽ ꓐꓯ ꓬꓲ ꓠꓻ ꓥ꓿ ꓪꓴꓸ ꓑꓳꓸ ꓣꓳ ꓘꓶꓽ ꓫꓵꓽ ꓕꓯ ꓟ ꓜꓽ ꓕꓯ ꓢꓲ ꓒꓽ ꓐꓯ ꓙ ꓖꓴ ꓫꓱꓽ ꓔꓯ ꓐꓯ ꓟ ꓕꓽ ꓟꓲ ꓓꓰ ꓬꓲ ꓔꓯ ꓓꓵꓽ ꓙ ꓛꓲ ꓡ ꓝꓲ꓿ ꓣꓳ ꓥ ꓟꓲ ꓢꓴ ꓔꓯ ꓢꓯꓼ ꓖꓶ ꓠ ꓗꓷ ꓡꓰ ꓥꓳ꓿ ꓣꓳ ꓥ ꓟꓲ ꓢꓴ ꓔꓯ ꓖꓳ ꓠ ꓗꓷ ꓡꓰ ꓥꓳ꓿ ꓘꓶꓽ ꓫꓵꓽ ꓙꓲ ꓕꓯ ꓟ ꓛꓱꓽ ꓠꓬꓲ ꓛꓱꓽ ꓠꓬꓲ ꓠꓹ ꓟ ꓠꓬ ꓐ ꓪ ꓠꓬꓲ ꓠꓹ ꓟ ꓬꓲ ꓙꓵꓽ ꓥ꓿ ꓛꓬꓻ ꓬꓲ ꓠꓹ ꓟ ꓬꓲ ꓙꓵꓽ ꓥ꓿ ꓪꓽ ꓡꓯꓽ ꓘꓳ ꓠꓹ ꓟ ꓬꓲ ꓙꓵꓽ ꓥ꓿ ꓠꓴ ꓢꓲ ꓒꓽ ꓬꓰ-ꓢꓴ ꓔꓯ ꓠꓲꓹ ꓠꓵˍ ꓐꓯ ꓢꓲ ꓠꓴ ꓠꓴ ꓐꓱ ꓧꓳ ꓠꓬꓹ ꓢꓲ ꓡ꓿ ꓠꓴ ꓥꓪ ꓐꓱ ꓧꓳ ꓔꓬ ꓢꓲ ꓡ꓿ ꓡ ꓡ ꓝꓲ ꓥ꓿ ꓜꓽ ꓖꓴ ꓕꓲ ꓙꓱ ꓟ ꓗꓪ ꓫꓱ ꓡꓯ꓿ One way Jesus ꓐꓯ ꓟ ꓖꓪ ꓢꓴ ꓟꓽ ꓥ꓿ ꓟꓽ ꓥ꓿ ꓬꓲ ꓕꓲ ꓚꓱꓹ ꓙꓳ꓿ ꓪꓴꓸ ꓟ ꓗꓪ ꓖꓶ ꓡꓯ꓿